ꓮꓽ ꓙꓵ ꓢꓴ ꓧꓪ ꓧꓪ ꓠꓬꓲ ꓠꓬꓲ ꓠꓬ ꓢꓗꓳ-ꓔ-ꓡꓯ ꓗꓪ ꓗꓪ ꓟ ꓚꓵ ꓫꓬ ꓢꓴ ꓟ-ꓖ-ꓣꓯ ꓐꓰ ꓚꓵ ꓫꓬ ꓢꓴ ꓗꓯ-ꓓꓴ ꓑꓮꓲ ꓦꓬꓼ ꓠꓬꓲ ꓥ ꓡꓳ꓿ ꓚꓵ ꓫꓬ ꓢꓴ ꓟ-ꓖ-ꓣꓯ ꓚꓴ ꓔꓯ ꓟꓳꓸ ꓠꓽ ꓠꓹ ꓓꓴ ꓬꓲ ꓡꓯ꓿ ꓚꓵ ꓫꓬ ꓢꓴ ꓟ-ꓖ-ꓣꓯ ꓔꓯ ꓠꓽ ꓘꓴ ꓜꓲ ꓞꓳ ꓠꓯꓸ ꓗꓪ ꓢꓲ ꓫꓬ ꓢꓴ ꓐꓯ ꓢꓲ ꓢꓴ ꓙ ꓟꓳ ꓙ ꓔ ꓡꓳ꓿ ꓢꓗꓳ-ꓔ-ꓡꓯ ꓗꓪ ꓔꓯ ꓠꓬꓲ ꓙ ꓡꓳ ꓙ ꓢꓴ ꓚꓵ ꓫꓬ ꓢꓴ ꓟ-ꓖ-ꓣꓯ ꓠꓬ 1046 ꓘꓳꓼ ꓕꓯ ꓦꓲ-ꓖꓷ-ꓣꓲ ꓗꓪ ꓗꓪ ꓦꓵꓻ ꓔ ꓡꓳ꓿ ꓠꓳ-ꓟꓯ ꓟꓯꓼ ꓙꓴ ꓐꓴ ꓬꓲ ꓪꓽ ꓗꓴꓷꓼ ꓔꓯ ꓢꓯꓼ ꓐꓰ ꓡ ꓕꓯ ꓟ-ꓖ-ꓣꓯ ꓠꓬ ꓢꓗꓳ-ꓔ-ꓡꓯ ꓗꓪ ꓗꓪ ꓘꓰꓻ ꓙꓳ꓿ 1024 ꓘꓳꓼ ꓛꓲ ꓡ ꓕꓯ ꓢ ꓣꓳ ꓕꓲ ꓣꓳ ꓟ ꓟ-ꓣ-ꓗꓳ ꓢꓲ ꓒꓽ ꓪ ꓔꓲ ꓐꓰ ꓡꓯꓼ ꓒꓯꓹ ꓝꓸ ꓗꓷ ꓢꓲ ꓤ ꓠꓱ ꓦꓰꓼ ꓣꓳ ꓙꓳ ꓗꓷꓳ꓿ ꓬꓲ ꓠꓬ ꓙꓲˍ ꓟ ꓔꓯ ꓢꓳ ꓓꓴ ꓟꓹ ꓟ ꓕꓲ ꓣꓳ ꓥ ꓟ ꓐꓰ ꓐꓲ ꓙꓲˍ ꓟ ꓢꓲ ꓒꓽ ꓪ ꓔꓲ ꓬꓲ ꓦꓲ ꓢꓲ ꓟ ꓕꓲ ꓣꓳ ꓥ ꓟ ꓟꓳꓸ ꓖꓶ ꓐ ꓡ ꓗꓷꓳ꓿ ꓠꓱ ꓠꓲꓹ ꓐꓰ ꓠꓴˍ ꓟ ꓠꓲꓹ ꓟ ꓗꓪ ꓐꓰ ꓟ-ꓖ-ꓣꓯ ꓠꓬ ꓚꓲ ꓛꓬ ꓦꓲ ꓢꓲ ꓒꓽ ꓠꓲꓹ ꓟ ꓦꓶˍ ꓟ ꓔꓯ ꓠꓲꓹ ꓟ ꓦꓶˍ ꓟ ꓔꓯ ꓫꓬꓹ ꓓꓵ ꓐ ꓡ ꓟ ꓡꓰ ꓐꓰ ꓬꓲ ꓔꓯ ꓔꓱꓹ ꓚꓵˍ ꓟ ꓐꓰ ꓠꓱ ꓠꓲꓹ ꓠꓯꓸꓼ ꓗꓪ ꓟꓬꓱꓽ ꓬꓰ ꓠꓹ ꓟ ꓟꓲ ꓡꓱꓹ ꓢꓴ ꓐ ꓡ ꓗꓷꓳ꓿ ꓔꓲ ꓒ ꓐꓴ ꓦ ꓔꓯ ꓟꓳꓸ ꓝꓮꓲ ꓕꓲ ꓧꓪꓹ ꓫꓬꓹ ꓓꓵˍ ꓟ ꓗꓪ ꓣꓱꓽ ꓙˍ ꓟ ꓡꓰ ꓐꓰ ꓢꓲ ꓒꓽ ꓦꓬꓼ ꓠꓬꓲ ꓣꓱꓽ ꓙˍ ꓟ ꓦꓬꓼ ꓠꓬꓲ ꓐꓴ ꓗꓪ ꓪꓽ ꓘꓴˍ ꓟ ꓔꓯˍ ꓟꓲ ꓟꓽ ꓓ ꓟꓽ ꓛꓬ ꓬꓰ ꓪˍ ꓟ ꓟꓬꓱꓽ ꓕꓲ ꓟ ꓐꓯ ꓢꓲ ꓢꓴ ꓙ ꓟꓳ ꓙ ꓗꓷꓳ꓿ ꓟ-ꓖ-ꓣꓯ ꓠꓬ ꓪꓽ ꓘꓴ ꓦꓲ ꓮꓽ ꓟꓬꓹ ꓔꓯ ꓫꓬꓹ ꓗꓷ ꓢꓲ ꓪꓴ-ꓢ ꓔꓯ ꓦ ꓡꓱ ꓪꓴꓸ ꓓꓵ ꓕꓱˍ ꓟ ꓔꓯ ꓟꓳꓸ ꓣꓱꓽ ꓞꓹ ꓟ ꓔꓯ ꓣꓱꓽ ꓙˍ ꓟ ꓠꓲꓹ ꓟ ꓙꓲˍ ꓟ ꓟꓹ ꓟ ꓜꓴꓽ ꓐꓴ ꓔꓯˍ ꓟꓲ ꓫꓬꓹ ꓔꓶ ꓗꓷꓳ꓿ ꓫꓸ ꓟ ꓞꓳ ꓤ ꓕꓲ ꓣꓳ ꓠꓬ ꓟ-ꓖ-ꓣꓯ ꓗꓪ ꓐꓰ ꓮꓸ ꓫꓵ ꓟꓽ ꓟꓶ ꓟꓶ ꓬꓲꓻ ꓙꓲ ꓪˍ ꓟ ꓕꓲ ꓧꓪꓹ ꓟꓲ ꓟꓽ ꓙꓳ ꓑꓮꓲ ꓟꓲ ꓟꓽ ꓑ ꓙꓽ ꓠꓬꓲ꓿ ꓟ-ꓖ-ꓣꓯ ꓠꓬ 1093 ꓘꓳꓼ ꓕꓯ ꓫꓵꓻ ꓗꓷ ꓢꓲ ꓬꓲ ꓚꓲ ꓛꓬ ꓫꓬꓹ ꓔ ꓟ ꓓꓽ ꓩ ꓡꓯꓹ ꓪꓽ ꓘꓴ ꓦꓲ ꓗꓪ ꓬꓲ ꓔꓯ ꓔꓵꓹ ꓔ ꓡꓳ꓿ ꓚꓵ ꓫꓬ ꓢꓴ ꓗꓯ-ꓓꓴ꓾ ꓚꓵ ꓫꓬ ꓢꓴ ꓗꓯ-ꓓꓴ ꓔꓯ ꓠꓽ ꓘꓴ ꓜꓲ ꓞꓳ ꓠꓯꓸꓼ ꓗꓪ ꓤ ꓟꓽ ꓡꓯꓸ ꓚꓵ ꓐꓰ ꓢꓲ ꓙꓽ ꓟꓳ ꓙꓽ ꓔ ꓡꓳ꓿ ꓗꓳ ꓪꓴꓸ ꓮ-ꓟꓷ-ꓣꓲ-ꓗ ꓐꓰ ꓗꓳ ꓟꓶ ꓮ-ꓟꓷ-ꓣꓲ-ꓗ ꓗꓪ ꓠꓬꓲ ꓗꓴ ꓚ ꓗꓪ ꓟ ꓐꓶꓽ ꓓꓳ ꓲ-ꓓꓲ-ꓬ ꓔꓯ ꓠꓬꓲ ꓙ ꓡꓳꓸ ꓙ ꓔꓬ ꓟ ꓚꓵ ꓫꓬ ꓢꓴ ꓗꓯ-ꓓꓴ ꓠꓬ 1256 ꓘꓳꓼ ꓕꓯ ꓙꓽ-ꓟꓲ-ꓠꓲ ꓗꓪ ꓮꓯ-ꓢꓲ-ꓡ-ꓐꓲ ꓗꓪ ꓦꓵꓻ ꓔ ꓡꓳ꓿ ꓬꓲ ꓞꓲꓼ ꓣꓳ ꓕꓯ ꓡꓰ ꓢꓲ-ꓢꓲ-ꓔ-ꓫꓬꓴ ꓔꓲ ꓟ ꓙꓳ ꓗꓪ ꓙꓰ ꓢꓲ ꓔꓲ ꓟ ꓙꓳ ꓗꓪ ꓔꓬ ꓢꓲ ꓟꓲ ꓠꓯ ꓔꓯ ꓟꓳꓸ ꓢꓷꓸ ꓠꓲꓹ ꓐꓰ ꓙꓽ ꓜꓲꓼ ꓙꓱ ꓔꓯ ꓟꓳꓸ ꓢꓷꓸ ꓠꓲꓹ ꓐꓴ ꓔꓯ ꓢꓳ ꓣꓴ ꓗꓷꓳ꓿ 1026 ꓘꓳꓼ ꓛꓲ ꓡ ꓕꓯ ꓬꓲ ꓔꓯ ꓟꓬꓱ ꓓꓳꓽ ꓪꓴꓽ ꓠꓬꓲ ꓓꓳꓽ ꓙꓳ ꓡ ꓝꓲˍ ꓟ ꓬꓲ ꓪꓴꓸ ꓓꓽ ꓪꓴꓸ ꓟ ꓟꓳꓸ ꓖꓶ ꓓꓴ ꓕꓲ ꓟ ꓔꓯ ꓬꓲ ꓟꓶꓽ ꓗꓷꓳ꓿ ꓬꓲꓼ ꓔ ꓖꓴ ꓗꓪ ꓓꓵꓽ ꓙꓰ ꓢꓲ ꓟꓽ ꓬꓲꓼ ꓟꓶ ꓡꓰ ꓢꓰꓼ ꓕꓯ ꓢꓲ ꓒꓽ ꓬꓰ-ꓢꓴ ꓠꓬ ꓬꓲ ꓔꓯ ꓗꓪ ꓓꓳ ꓡ ꓢꓲ ꓥꓪ ꓔꓯ ꓗꓪ ꓬꓲꓼ ꓡꓯ꓿ ꓥꓪ ꓠꓯꓸ ꓗꓪ ꓟ ꓗꓹ ꓛꓲ ꓠꓲꓹ ꓠꓬ ꓠꓴ ꓐꓱ ꓶ ꓛꓱꓼ ꓡꓱꓼ ꓙꓱˍ ꓡꓰ ꓐꓰ ꓠꓴ ꓔꓯ ꓠꓲꓹ ꓒꓴ ꓡꓰ ꓝꓲˍ ꓥꓳ ꓐꓰ ꓬꓲ ꓔꓯ ꓐꓯ ꓖꓶ ꓗꓷꓳ꓿ ꓖꓳ ꓗꓸ ꓠꓯꓸ ꓙꓲ-ꓫꓬ-ꓢꓴ ꓗꓯ ꓓꓴ ꓠꓬ ꓘꓴ ꓜꓲ ꓞꓳ ꓚꓱꓹ ꓔꓯ ꓟꓳꓸ ꓟꓽ ꓥ ꓟ ꓢꓷꓸ ꓠꓲꓹ ꓮꓽ ꓙꓵ ꓔꓯ ꓡꓳ ꓖꓶ ꓢꓲ ꓟꓸ ꓟꓲ ꓢꓴˍ ꓟ ꓐꓰ ꓘꓴ ꓜꓲ ꓞꓳ ꓠꓯꓸ ꓗꓪ ꓙꓵꓽ ꓗ ꓮꓽ ꓙꓵ ꓔꓯ ꓢꓳ ꓠꓹ ꓟ ꓒꓳꓹ ꓬꓲꓼ ꓡ ꓗꓷꓳ꓿ ꓙꓲ-ꓫꓬ-ꓢꓴ ꓗꓯ ꓓꓴ ꓠꓬ ꓙꓲ-ꓫꓬ-ꓢꓴ ꓟꓯꓸ-ꓛꓲ-ꓕꓲ-ꓓꓲ-ꓢ ꓘꓳ ꓣꓯ ꓟ ꓠꓯꓸ ꓗꓪ ꓟ ꓪꓽ ꓘꓴˍ ꓟ ꓐꓰ ꓢꓲ ꓡꓲ ꓐꓰ ꓔꓬ ꓢꓲ ꓟꓸ ꓟꓲ ꓔꓯ ꓟꓳꓸ ꓙꓽ ꓙꓽˍ ꓟ ꓗꓪ ꓐꓰ ꓚꓲ ꓛꓬ ꓤꓶꓽ ꓔꓯ ꓐꓲ ꓜꓲꓼ ꓡꓰ ꓝꓲꓳ꓿ ꓢꓲ ꓒꓽ ꓬꓰ-ꓢꓴ ꓡꓰ ꓬꓲ ꓔꓯ ꓓꓽ ꓪꓴꓸ ꓟꓳꓸ ꓖꓶ ꓗꓷ ꓗꓸ ꓠꓯꓸ ꓥ ꓟꓲ ꓢꓲ ꓫꓬ ꓑ ꓑ ꓔꓯ ꓘꓳ ꓣꓴ ꓙꓱ ꓕꓯ ꓢꓲ ꓒꓽ ꓬꓰ-ꓢꓴ ꓠꓬ ꓬꓲ ꓔꓬ ꓗꓪ ꓮ ꓕꓯˍ ꓟꓲ ꓡ ꓡꓳ꓿ ꓢꓲ ꓒꓽ ꓬꓰ-ꓢꓴ ꓐꓯ ꓔ ꓟ ꓮꓽ ꓙꓵ ꓟꓸ ꓖꓶ ꓔ ꓟ ꓮꓽ ꓙꓵ ꓐꓰ ꓓꓵꓽ ꓙꓽ ꓮ ꓡꓲ ꓓꓴ ꓮꓽ ꓙꓵ ꓔꓯ ꓟꓲ ꓗꓯ ꓓꓴ ꓬꓲ ꓟꓳꓸ ꓖꓶ ꓓꓴ The Revelation of Gertrude ꓐꓰ ꓞꓳ ꓤ ꓮꓽ ꓟꓬꓹ ꓢꓷꓸ ꓔ ꓟ ꓬꓲ ꓕꓳ ꓶ ꓥ ꓟ ꓪꓴ-ꓢ ꓬꓲ ꓠꓱ ꓠꓲꓹ ꓠꓯꓸ ꓗꓪ ꓟ ꓝꓲ ꓓꓴ ꓐꓰ ꓐꓯ ꓔ ꓟ Herald of God's Loving Kindness ꓕꓳ ꓶ ꓑꓶꓸ ꓗꓪ ꓮꓽ ꓙꓵ ꓐꓳ ꓗꓷꓳ꓿ ꓢꓲ ꓒꓽ ꓬꓰ-ꓢꓴ ꓐꓰ ꓦ ꓔꓯ ꓟꓳꓸ ꓡꓯꓼ ꓒꓯꓹ ꓝꓸ ꓟ ꓐꓰ ꓬꓰ-ꓢꓴ ꓫꓱꓽ ꓠꓲꓹ ꓟ ꓔꓯ ꓒꓵꓽ ꓗ ꓬꓲ ꓪꓴꓸ ꓓꓵ ꓕꓱ ꓠꓯꓹ ꓟ ꓟꓲ ꓐꓳ ꓗꓷꓳ꓿ ꓬꓲ ꓠꓬ ꓮ ꓕꓯˍ ꓟꓲ ꓬꓲ ꓪꓴꓸ ꓓꓵ ꓔꓯ ꓢꓲ ꓒꓽ ꓬꓰ-ꓢꓴ ꓳꓸ ꓟꓶ ꓗꓪ ꓗꓷ ꓔ ꓢꓲ ꓢꓲ ꓒꓽ ꓬꓰ-ꓢꓴ ꓬꓲ ꓠꓲꓹ ꓟ ꓔꓶˍ ꓟ ꓢꓯꓼ ꓔꓬ ꓟꓲ ꓐ ꓙꓽ ꓪ ꓟ ꓔꓯ ꓬꓲ ꓚꓲ ꓛꓬ ꓢꓲ ꓙꓽ ꓟꓳ ꓙꓽ ꓔ ꓡꓳ꓿ ꓙꓲ-ꓫꓬ-ꓢꓴ ꓗꓯ ꓓꓴ ꓠꓬ 1301 ꓘꓳꓼ 24 5 ꓘꓳꓼ ꓕꓯ ꓫꓵꓻ ꓗꓷꓳ꓿